ꓬꓰ-ꓢꓴ ꓙꓲ-ꓢꓴ ꓠꓯꓸꓼ ꓗꓪ ꓠꓲꓹ ꓠꓴ ꓟ ꓬꓲꓼ ꓤ ꓠꓬꓲ ꓤ ꓐꓴꓳ꓾ ꓔꓱꓹ ꓕꓲ ꓫꓵꓽ ꓠꓽ ꓠꓬ ꓟꓳꓻ ꓡꓳꓸ ꓔ ꓟꓸ ꓙꓵꓹ ꓢꓲ ꓒꓽ ꓬꓰ-ꓢꓴ ꓬꓯꓼ ꓡ ꓟ ꓔꓯ ꓡꓳꓸ ꓔꓬ ꓟ ꓙꓵꓹ ꓠꓯꓸꓼ ꓗꓪ ꓢ ꓫꓵꓽ ꓠꓽ ꓐꓯˍ ꓟ ꓕꓲ ꓫꓵꓽ ꓠꓽ ꓘꓴꓻ ꓗꓪ ꓓꓵꓽ ꓡ ꓪ꓿ ꓟꓳꓻ ꓡꓳꓸ ꓔ ꓟꓸ ꓙꓵꓹ ꓠꓬ ꓢꓲ ꓒꓽ ꓬꓰ-ꓢꓴ ꓠꓬꓲꓽ ꓧꓪꓹ ꓕꓲ ꓧꓪꓹ ꓬꓯꓼ ꓡ ꓟ ꓔꓯ ꓟꓳꓻ ꓡꓳꓸ ꓔ ꓟ ꓡꓰ ꓐꓰ ꓕꓲ ꓡꓰ ꓚꓱꓹ ꓢꓲ ꓒꓽ ꓦꓵꓻ ꓑꓮꓲ ꓘꓵꓽ ꓢꓲ ꓟꓽ ꓢꓲ ꓔꓯ ꓢꓲꓽ ꓢꓲꓽ ꓫꓬ ꓫꓬ ꓬꓲꓻ ꓒꓵꓽ ꓠꓹ ꓟ ꓐꓱ ꓶ ꓠꓲꓹ ꓟ ꓐꓰ ꓦ ꓔꓯ ꓙꓽ ꓖꓶ ꓔ ꓟ ꓙꓲ ꓥ ꓡꓳ꓿ ꓬꓳ-ꓦ ꓕꓶ 1 ꓕꓱ 6 ꓝꓲꓸ ꓗꓪ ꓐꓰ 8 ꓝꓲꓸ꓾ 19 ꓝꓲꓸ ꓗꓪ ꓐꓰ 28 ꓝꓲꓸ ꓗꓪ ꓛꓳꓽ ꓠꓬꓲ ꓠꓬ ꓖꓳ ꓓꓱ ꓔꓲꓹ ꓒ ꓬꓳ-ꓦ ꓠꓬ ꓠꓬꓲ ꓟꓳꓻ ꓓꓴ ꓔꓯ ꓢꓷꓸ ꓙ ꓟꓳ ꓙ ꓠꓹ ꓟ ꓐꓱ ꓶ ꓥ ꓡꓳ ꓐꓰ ꓕꓱ ꓡꓱ ꓐꓯˍ ꓡꓳ꓿ ꓠꓬꓲ ꓟꓳꓻ ꓓꓴ ꓐꓯˍ ꓟ ꓠꓬ ꓢꓲ ꓒꓽ ꓬꓰ-ꓢꓴ ꓔꓯ ꓐꓯ ꓠꓯꓹ ꓫꓵˍ ꓟ ꓥ ꓪ꓿ ꓖꓳ ꓡꓱ ꓢꓲ ꓠꓲ ꓬꓲ ꓡꓰ ꓐꓯˍ ꓟ ꓠꓬ ꓬꓲ ꓠꓬ ꓠꓲꓹ ꓟ ꓒꓳꓹ ꓡꓰ ꓢꓴ ꓔꓯ ꓖꓳ ꓓꓱ ꓔꓲꓹ ꓖꓶˍ ꓟ ꓥ ꓡꓳ꓿ ꓖꓳ ꓡꓱ ꓥ ꓟꓲ ꓠꓴ ꓪꓽ ꓗꓳꓸ ꓡꓳ ꓗꓪ ꓦꓰꓼ ꓔꓬ ꓟ ꓡꓽ ꓞꓳ ꓮ ꓐꓲ ꓕꓲ ꓣꓳ ꓔꓬ ꓡꓳ꓿ ꓬꓲ ꓠꓬ ꓬꓳ-ꓦ ꓓꓯꓽ ꓢꓲ ꓗꓪ ꓪꓴꓽ ꓢꓴ ꓥ ꓢꓲ ꓬꓲ ꓛꓲ ꓠꓲ ꓦꓲ ꓚ ꓔꓯ ꓥ ꓟꓲ ꓒꓶꓸ ꓖꓶ ꓠꓹ ꓟ ꓟꓽ ꓒꓵꓽ ꓐꓰ ꓬꓳ-ꓦ ꓠꓬ ꓕꓱ ꓡꓱ ꓐꓯˍ ꓡꓳ꓿ ꓖꓳ ꓡꓱ ꓠꓬꓲ ꓚꓱꓹ ꓢꓲ ꓒꓽ ꓠꓬ ꓣꓳꓽ ꓗꓳꓸ ꓡꓳ ꓗꓪ ꓔꓬ ꓢꓲ ꓬꓲ ꓠꓬ ꓣꓳꓽ ꓔꓯ ꓚꓱꓹ ꓙ ꓠꓹ ꓟ ꓬꓯꓼ ꓡ ꓟ ꓚꓱꓹ ꓢꓲ ꓒꓽ ꓥ ꓡꓳ꓿ ꓬꓲ-ꓢ-ꓬ ꓕꓳ ꓶ 61 ꓕꓱ 1 ꓝꓲꓸ ꓗꓪ ꓐꓰ 2 ꓝꓲꓸ꓾ 10 ꓝꓲꓸ ꓗꓪ ꓐꓰ 11 ꓝꓲꓸ ꓗꓪ ꓐꓯ ꓔ ꓟ ꓠꓬ ꓬꓯꓼ ꓡ ꓟ ꓚꓱꓹ ꓢꓲ ꓒꓽ ꓠꓬ ꓣꓳꓽ ꓔꓯ ꓮꓸ ꓫꓵ ꓖꓶ ꓠꓹ ꓟ ꓐꓱ ꓶ ꓥ ꓐꓯˍ ꓟ ꓔꓯ ꓣꓳꓽ ꓔꓯ ꓕꓱ ꓕꓲ ꓘꓳꓸ ꓗꓪ ꓟꓸ ꓖꓶ ꓡ ꓡꓳ꓿ ꓚꓱꓹ ꓢꓲ ꓒꓽ ꓔꓯ ꓡꓳꓸ ꓔ ꓟ ꓠꓬ ꓮꓸ ꓫꓵ ꓣꓱꓽ ꓛꓰ ꓑꓯꓹ ꓟꓶ ꓓꓴ ꓥ ꓐꓯˍ ꓠꓬ ꓞꓳ ꓫꓸ ꓔꓯ ꓶꓼ ꓥꓳꓽ ꓫꓱꓹ ꓥꓳꓽ ꓚ ꓟꓸ ꓠꓹ ꓟ ꓐꓯ ꓟꓴ ꓢꓴˍ ꓟ ꓠꓬ ꓞꓳ ꓫꓸ ꓗꓪ ꓐꓰ ꓡꓲꓹ ꓙꓵ ꓠꓹ ꓟ ꓐꓱ ꓶ ꓪꓴ-ꓢ ꓠꓬ ꓚꓱꓹ ꓢꓲ ꓒꓽ ꓔꓯ ꓟꓲ ꓢꓶ ꓟꓲ ꓖꓶˍ ꓟ ꓥ ꓡꓳ꓿ ꓖꓳ ꓟ ꓡꓰ ꓟꓽ ꓞꓲ ꓠꓲꓹ ꓟ ꓐꓶꓽ ꓡꓰ ꓢꓴ ꓔꓯ ꓔꓱꓹ ꓖꓶ ꓠꓹ ꓟ ꓐꓱ ꓶ ꓥ ꓐꓰ ꓕꓱ ꓡꓱ ꓐꓯˍ ꓡꓳ꓿ ꓠꓲꓹ ꓟ ꓫꓸ ꓔꓬ ꓢꓴ ꓔꓯ ꓚꓱꓹ ꓢꓲ ꓒꓽ ꓠꓬ ꓢꓯꓼ ꓖꓶ ꓠꓹ ꓟ ꓐꓱ ꓶ ꓛꓲ ꓡ ꓟ ꓥ ꓐꓷ꓿ ꓪꓳꓽ ꓔ ꓢꓴ ꓔꓯ ꓩꓴꓸ ꓗꓷ ꓠꓹ ꓟ꓾ ꓢꓳ ꓡꓰ ꓞꓳꓹ ꓕꓲ ꓔ ꓟ ꓪꓳꓽ ꓕꓲ ꓔ ꓟ ꓐꓱ ꓓꓴꓽ ꓘꓴꓽ ꓗꓪ ꓡꓴꓽ ꓕꓲ ꓔ ꓟ ꓕꓱ ꓡꓱ ꓫꓵꓽ ꓔꓯ ꓡꓲꓹ ꓗꓷ ꓠꓹ ꓟ ꓐꓱ ꓶ ꓥ ꓐꓷ꓿ ꓞꓳꓹ ꓔ ꓢꓴ ꓔꓯ ꓐꓱ ꓓꓴꓽ ꓗꓸ ꓘꓶꓽ ꓒꓴ ꓖꓶ ꓠꓹ ꓟ ꓓꓳꓽ ꓚ ꓟꓸ ꓖꓶ ꓠꓹ ꓟ ꓐꓰ ꓕꓱ ꓡꓱ ꓐꓯˍ ꓡꓳ꓿ ꓞꓳꓹ ꓔ ꓢꓴ ꓐꓱ ꓓꓴꓽ ꓘꓴꓽ ꓗꓪ ꓡꓴꓽ ꓔ ꓢꓴ ꓔꓯ ꓩꓴ ꓗꓷ ꓠꓹ ꓟ ꓐꓱ ꓶ ꓥ ꓐꓷ꓿ ꓕꓱ ꓕꓲ ꓘꓳꓸ ꓗꓪ ꓞꓳꓹ ꓔ ꓢꓴ ꓐꓯˍ ꓟ ꓪꓳꓽ ꓞꓹ ꓢꓴ ꓐꓯˍ ꓟ ꓠꓬ ꓢꓳ ꓡꓰ ꓠꓬꓲꓸ ꓔ ꓟ ꓑꓶꓸ ꓓꓴ ꓠꓲ ꓫꓸ ꓙꓵ ꓟꓶꓽ ꓙꓵ ꓔꓬ ꓢꓴ ꓡꓲꓹ ꓙꓵˍ ꓟ ꓟꓽ ꓙꓳˍ ꓟ ꓙꓲꓽ ꓚꓱꓹ ꓗꓪ ꓚꓳ ꓞꓳ ꓕꓲ ꓔ ꓟ ꓞꓳ ꓫꓵꓽ ꓗꓪ ꓚꓳ ꓠꓬꓲꓸ ꓔ ꓟ ꓕꓱ ꓡꓱ ꓫꓵꓽ ꓠꓬꓲꓸ ꓔ ꓟ ꓥ ꓕ ꓑꓳꓸ ꓗꓪ ꓚꓳ ꓡꓲꓹ ꓙꓵ ꓠꓹ ꓟ ꓐꓱ ꓶ ꓐꓯ ꓠꓲꓹ ꓫꓵˍ ꓟ ꓥ ꓪ꓿ ꓪꓴ-ꓢ ꓣꓱꓽ ꓛꓰ ꓖꓶˍ ꓟ ꓬꓲ ꓘꓳꓼ ꓔꓯ ꓚ ꓟꓸ ꓠꓹ ꓟ ꓐꓱ ꓶ ꓥ ꓡꓳ ꓐꓰ ꓕꓱ ꓡꓱ ꓐꓯˍ ꓡꓳ꓿ ꓕꓱ ꓟ ꓠꓬ ꓮꓸ ꓫꓵ ꓔꓯ ꓐꓯˍ ꓥ ꓐꓯˍ ꓠꓬ ꓬꓲ-ꓢꓷ-ꓡꓰ-ꓡ ꓞꓳ ꓐꓴ ꓠꓯꓸꓼ ꓗꓪ ꓪꓴ-ꓢ ꓣꓱꓽ ꓛꓰ ꓘꓳꓼ ꓐꓯˍ ꓟ ꓠꓬ ꓮ ꓟꓶ ꓕꓲ ꓞꓲꓼ ꓗꓪ ꓣꓳꓽ ꓢꓷꓸ ꓔ ꓟ ꓙꓴ-ꓐꓲ-ꓡꓲ ꓕꓱ ꓡꓱ ꓐꓯˍ ꓟ ꓥ ꓡꓳ꓿ ꓕꓱ ꓡꓱ ꓙꓴ-ꓐꓲ-ꓡꓲ ꓘꓳꓼ ꓗꓪ ꓠꓬ ꓮ ꓡꓲ ꓬꓰ ꓠꓬꓲ ꓔ ꓥ ꓐꓯˍ ꓠꓬ ꓬꓲ-ꓢꓷ-ꓡꓰ-ꓡ ꓞꓳ ꓐꓴ ꓠꓬ ꓬꓲ ꓪꓽ ꓙꓳˍ ꓟ ꓦ ꓟꓲ ꓦ ꓐꓽ ꓬꓲ ꓪꓽ ꓙꓳˍ ꓟ ꓙꓶꓽ ꓤ ꓟ ꓞꓲ ꓮꓽ ꓙꓵ ꓔꓯ ꓫꓸ ꓢꓴ ꓟꓶꓽ ꓢꓴ ꓔꓯ ꓬꓰ ꓤ ꓝꓲ ꓠꓬꓲ ꓔ ꓖꓶ ꓤ ꓖꓶ ꓓꓳ ꓠꓬꓲ ꓔ ꓕꓱ ꓡꓱ ꓫꓵꓽ ꓔꓯ ꓐꓯˍ ꓟ ꓥ ꓪ꓿ ꓛꓳ ꓑꓸ ꓔꓯ ꓥ ꓟꓲ ꓡꓲꓹ ꓖꓶ ꓠ ꓡꓳ꓿ ꓝꓲ ꓓꓴ ꓝꓲ ꓟꓶꓸ ꓔꓯ ꓥ ꓟꓲ ꓠꓲꓹ ꓫꓵˍ ꓟ ꓠꓯꓸꓼ ꓪ ꓙꓲ ꓝꓲ ꓠ ꓡꓳ꓿ ꓕꓱ ꓡꓱ ꓫꓵꓽ ꓥ ꓪ꓿ ꓗꓳꓸ ꓟ ꓡꓰ ꓟꓽ ꓞꓲ ꓶꓻ ꓡꓯꓼ ꓥ ꓟꓲ ꓝꓴꓲ ꓟꓽ ꓛꓲ ꓕꓱ ꓡꓱ ꓬꓰ ꓖꓶ ꓠ ꓗꓹ ꓡꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓕꓱ ꓕꓲ ꓘꓳꓸ ꓗꓪ ꓪꓴ-ꓢ ꓣꓱꓽ ꓛꓰ ꓦꓬꓼ ꓠꓬꓲ ꓐꓯˍ ꓠꓬ ꓪꓴ-ꓢ ꓬꓲ ꓘꓳꓼ ꓐꓯˍ ꓟ ꓠꓬ ꓕꓱ ꓡꓱ ꓫꓵꓽ ꓡꓲꓹ ꓙꓵˍ ꓟ ꓘꓳꓼ ꓛꓳ ꓑꓸ ꓡꓰ ꓗꓹ ꓛꓲ ꓫꓸ ꓢꓴ ꓟꓶꓽ ꓢꓴ ꓡꓰ ꓗꓹ ꓛꓲ ꓝꓲ ꓓꓴ ꓝꓲ ꓟꓶꓸ ꓡꓰ ꓗꓹ ꓛꓲˍ ꓟ ꓘꓳꓼ ꓥ ꓡꓳ꓿ ꓐꓯ ꓟꓴ ꓢꓷꓸˍ ꓟ ꓠꓬ ꓮꓽ ꓙꓵ ꓢꓴ ꓗꓹ ꓛꓲˍ ꓟ ꓘꓳꓼ ꓔꓯ ꓐꓯ ꓠꓲꓹ ꓫꓵˍ ꓟ ꓥ ꓐꓷ꓿ ꓖꓳ ꓟ ꓡꓰ ꓐꓰ ꓕꓲ ꓡꓰ ꓚꓷꓹ ꓢꓲ ꓒꓽ ꓬꓯꓼ ꓡ ꓠꓬ ꓛꓳ ꓑꓸ ꓟꓽ ꓙꓳ ꓝꓲ ꓓꓴ ꓝꓲ ꓟꓶꓸ ꓟꓽ ꓙꓳ ꓮꓽ ꓙꓵ ꓡꓲꓹ ꓙꓵˍ ꓟ ꓔꓯ ꓐꓯ ꓟꓶˍ ꓟ ꓐꓯˍ ꓟ ꓥ ꓪ꓿ ꓟꓬꓽ ꓠꓬꓲ ꓐꓷ ꓠꓬ ꓮ ꓡꓲꓳ ꓫꓵꓽ ꓔꓯ ꓐꓯ ꓠꓲꓹ ꓫꓵˍ ꓥ ꓐꓯˍ ꓠꓬ ꓞꓳ ꓤ ꓙꓲꓽ ꓪꓽ ꓟꓽ ꓙꓳˍ ꓟ ꓢꓳ ꓡꓰ ꓠꓬꓲꓸ ꓔ ꓟ ꓕꓱ ꓡꓱ ꓫꓵꓽ ꓗꓪ ꓐꓰ ꓡꓲꓹ ꓙꓵˍ ꓟ ꓔꓯ ꓐꓯ ꓠꓲꓹ ꓫꓵˍ ꓟ ꓥ ꓪ꓿ ꓖꓳ ꓡꓱ ꓠꓬꓲ ꓚꓷꓹ ꓢꓲ ꓒꓽ ꓟꓲ ꓠꓯ ꓗꓪ ꓬꓯꓼ ꓡ ꓟ ꓠꓬ ꓕꓱ ꓡꓱ ꓫꓵꓽ ꓡꓲꓹ ꓙꓵˍ ꓟ ꓔꓯ ꓐꓯ ꓟꓶ ꓠꓹ ꓟ ꓥ ꓡꓳ꓿ ꓚꓷꓹ ꓢꓲ ꓒꓽ ꓬꓯꓼ ꓡ ꓟ ꓠꓬ ꓟꓲ ꓠꓯ ꓕꓲ ꓒꓳꓹ ꓔꓯ ꓢꓲ ꓕꓱ ꓡꓱ ꓫꓵꓽ ꓡꓲꓹ ꓙꓵˍ ꓟ ꓔꓯ ꓐꓯ ꓟꓶ ꓠꓹ ꓟ ꓡꓰ ꓟꓽ ꓞꓲ ꓬꓲ ꓟꓶꓽ ꓗꓪ ꓕꓲ ꓞꓲꓼ ꓕꓲ ꓑ ꓢꓯꓼ ꓟꓬ ꓔꓯ ꓥ ꓟꓲ ꓖꓶ ꓠꓹ ꓟ ꓥ ꓡꓳ꓿ ꓕꓱ ꓟ ꓔꓯ ꓚꓷꓹ ꓢꓲ ꓒꓽ ꓣꓱꓽ ꓛꓰ ꓐꓰ ꓕꓱ ꓡꓱ ꓐꓯˍ ꓡꓳ꓿ ꓠꓬꓲꓸ ꓠꓬꓲ ꓣꓳꓽ ꓥꓳ ꓡꓳꓸ ꓔ ꓟ ꓙꓲꓽ ꓗꓪ ꓣꓳꓽ ꓛꓰꓼ ꓗꓷ ꓟ ꓝꓴꓲ ꓔꓯ ꓪꓴ-ꓢ ꓠꓯꓸꓼ ꓗꓪ ꓒꓳ-ꓡꓲ ꓡ ꓢꓲ ꓡꓽ ꓡ ꓠꓬ ꓣꓳꓽ ꓠꓬ ꓞꓲꓼ ꓫꓬꓹ ꓟ ꓟꓶ ꓢꓲ ꓠꓲ ꓚꓱꓹ ꓙ ꓟ ꓣꓱꓽ ꓛꓰ ꓐꓯˍ ꓟ ꓟꓲ ꓠꓯ ꓕꓲ ꓒꓳꓹ ꓔꓯ ꓢꓲ ꓗꓪ ꓫꓸ ꓙꓵ ꓟꓶꓽ ꓙꓵ ꓓꓴ ꓗꓪ ꓐꓰ ꓡꓲꓹ ꓙꓰ꓾ ꓞꓳ ꓫꓸ ꓗꓪ ꓐꓰ ꓡꓲꓹ ꓙꓰ꓾ ꓞꓳ ꓕꓲ ꓔ ꓟ ꓗꓪ ꓐꓰ ꓡꓲꓹ ꓙꓰ꓾ ꓖꓳ ꓟ ꓡꓰ ꓟꓽ ꓞꓲ ꓬꓲ ꓟꓶꓽ ꓕꓲ ꓠꓬꓲ ꓗꓪ ꓕꓲ ꓞꓲꓼ ꓕꓲ ꓑ ꓢꓯꓼ ꓟꓬ ꓑꓯꓹ ꓟꓶ ꓠꓹ ꓟ ꓐꓱ ꓶ ꓥ ꓡꓳ ꓐꓯˍ ꓟ ꓔꓯ ꓟꓸ ꓖꓶ ꓡ ꓡꓳ꓿ ꓚꓵ ꓚꓵ ꓣꓳ ꓥꓳ ꓡꓳ ꓔ ꓟ ꓙꓲ ꓕꓱ ꓕꓲ ꓙꓵꓹ ꓗꓪ ꓢꓲꓽ ꓢꓲꓽ ꓫꓬ ꓫꓬ ꓗꓷ ꓡꓰ ꓢꓲ ꓠꓲ ꓪꓴ-ꓢ ꓣꓱꓽ ꓛꓰ ꓔꓯ ꓑꓯꓹ ꓟꓶ ꓠꓹ ꓟ ꓐꓱ ꓶ ꓢꓯꓼ ꓕꓲ ꓔꓬ ꓡꓳ ꓬꓰ ꓡꓯ꓿